ꓮꓽ ꓚꓵ ꓢꓴ ꓧꓪ ꓧꓪ ꓠꓬꓲꓸ ꓠꓬꓲ ꓫꓬꓹ ꯊꓳ ꓢꓴ ꓠꓽ ꓟ ꓚꓵ ꓗꓪ ꓣꓳ ꓦ ꓢꓰꓼ ꓪ ꓟ ꓫꓬꓹ ꯊꓳ ꓬꓲ ꓝꓲ ꓔꓯ ꓐꓰ ꓟ ꓖꓶ ꓡ ꓥꓳ꓿ ꓣꓳ-ꓟ ꯊꓳ ꓶ 3 ꓕꓱ 23 ꓝꓲ ꓗꓪ ꓖꓳ ꓡꓱ ꓥ ꓟꓲ ꓬꓰ-ꓢꓴ ꓙꓲ-ꓢꓴ ꓠꓯꓸꓼ ꓗꓪ ꓫꓴꓹ ꓣꓴˍ ꓟ ꓡꓰ ꓪꓴ-ꓢ ꓣꓱꓽ ꓛꓰ ꓗꓪ ꓐꓰ ꓣꓳ ꓔꓯ ꓙꓲ ꓫꓬꓹ ꓟ ꓛꓬꓻ ꓟꓶ ꓡꓰ ꓝꓲꓳ꓿ ꓕꓲ ꓘꓳ-ꓡꓲ-ꓔꓴ ꓕꓳ ꓶ 15 ꓕꓱ 3 ꓝꓲ ꓗꓪ ꓐꓰ 4 ꓝꓲ ꓗꓪ ꓮ ꓡꓲꓳ ꓐꓰ ꓠꓬ ꓥꓪ ꓡꓰ ꓠꓴ ꓪꓽ ꓔꓯ ꓡꓰ ꓙꓱ ꓖꓶˍ ꓟ ꓬꓲ ꓓꓽ ꓟ ꓕꓲ ꓫꓵꓽ ꓠꓬ ꓥꓪ ꓬꓲ ꓟꓲ ꓘꓳ ꓣꓴ ꓟꓶˍ ꓟ ꓥ ꓡꓳ꓿ ꓕꓱ ꓟ ꓠꓬ ꓫꓵꓽ ꓫꓬ ꓕꓳ ꓶ ꓗꓪ ꓑꓳ ꓔ ꓟ ꓡꓰ ꓐꓰ ꓙꓲ-ꓢꓴ ꓠꓬ ꓣꓳ ꓝꓴꓲ ꓑꓶꓸ ꓓꓴ ꓫꓵꓻ ꓢꓲ ꓬꓲ ꓔꓯ ꓔꓴ ꓗꓷꓳ꓿ ꓝꓮꓲ ꓠꓬ ꓫꓵꓽ ꓫꓬ ꓕꓳ ꓶ ꓗꓪ ꓑꓳ ꓔ ꓟ ꓡꓰ ꓐꓰ ꓢ ꓠꓬꓲ ꓗꓪ ꓬꓲ ꓔꓯ ꓢꓰꓹ ꓬꓲꓼ ꓡ ꓝꓲꓳ꓿ ꓕꓲ ꓚ ꓟꓲ ꓕꓳ ꓶ 16 ꓕꓱ 11 ꓝꓲ ꓗꓪ ꓪꓴ-ꓢ ꓬꓲ ꓐꓰ ꓬꓲ ꓢꓰꓽ ꓪ ꓔꓯ ꓪꓽ ꓪꓴꓽ ꓘꓳ ꓮ ꓕꓯꓽ ꓟꓲ ꓬꓲ ꓒꓬꓱꓽ ꓔꓯ ꓧꓪ ꓙꓵꓽ ꓗ ꓐꓰ ꓟꓸ ꓕꓳ ꓶ 30 ꓕꓱ 14 ꓝꓲ ꓗꓪ ꓐꓯ ꓘꓶꓽ ꓕꓱ ꓟꓬ ꓟ ꓠꓬ ꓠꓴ ꓪꓽ ꓑ ꓕꓲ ꓗꓪ ꓙꓳˍ ꓟ ꓥ ꓢꓲ ꓠꓴ ꓪꓽ ꓟꓷꓽ ꓠꓷꓹ ꓐꓰ ꓠꓲꓹ ꓟ ꓗꓪ ꓓꓰ ꓟ ꓥ ꓠꓬꓲ ꓠꓴ ꓪꓽ ꓒꓴ ꓙꓳ ꓐ ꓡ ꓟ ꓥ ꓡꓳ꓿ ꓠꓬꓲ ꓬꓳ-ꓦ ꓕꓳ ꓶ 1 ꓕꓱ 9 ꓝꓲ ꓗꓪ ꓮꓽ ꓟ ꓥ ꓟꓲ ꓙꓲ-ꓢꓴ ꓟꓸ ꓟꓲ ꓠꓯꓸꓼ ꓗꓪ ꓟꓽ ꓔꓬ ꓔꓬ ꓫꓱꓽ ꓗꓳꓸ ꓙꓰ ꓕꓯ ꓠꓽ ꓬꓲ ꓠꓯꓸꓼ ꓗꓪ ꓪꓴ-ꓢ ꓟꓽ ꓔꓬ꓿ ꓟꓸ ꓟꓲ ꓕꓱ ꓟ ꓠꓯꓸꓼ ꓗꓪ ꓔꓬ ꓢꓴ ꓠꓬ ꓐꓹ ꓐ ꓙꓳ ꓢꓲ ꓮꓽ ꓟ ꓟꓲ ꓙꓳ ꓡꓳ꓿ ꓠꓬꓲ ꓚ ꓟꓲ ꓕꓳ ꓶ 15 ꓕꓱ 2 ꓝꓲ ꓗꓪ ꓠꓴ ꓪꓽ ꓠꓬ ꓪꓴ-ꓢ ꓔꓯ ꓒꓴ ꓙꓳˍ ꓕꓯ ꓬꓲ ꓟꓲ ꓠꓴ ꓪꓽ ꓐꓰ ꓔꓬ ꓡꓳ꓿ ꓠꓴ ꓪꓽ ꓬꓲ ꓔꓯ ꓧꓪ ꓠꓬ ꓧꓪ ꓟꓶˍ ꓥꓳ꓿ ꓠꓴ ꓪꓽ ꓬꓲ ꓔꓯ ꓡꓳ ꓗꓷ ꓠꓬ ꓬꓲ ꓟꓲ ꓠꓴ ꓪꓽ ꓔꓯ ꓡꓳ ꓗꓷˍ ꓥꓳ꓿ ꓬꓳ-ꓦ ꓕꓳ ꓶ 14 ꓕꓱ 6 ꓝꓲ ꓗꓪ ꓥꓪ ꓠꓬ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓦꓲ-ꓐꓱ-ꓣꓴ ꓕꓳ ꓶ 7 ꓕꓱ 19 ꓝꓲ ꓗꓪ ꓙꓵꓽ ꓗ ꓠꓽ ꓮꓸ ꓫꓵ ꓔꓯˍ ꓟꓲ ꓜꓳꓽ ꓓꓰ ꓡꓰ ꓝꓲ ꓟꓽ ꓐ ꓡ ꓠꓬꓲ ꓮ ꓟꓶ ꓠꓬ ꓣꓳ ꓔꓯ ꓖꓶ ꓡ ꓟ ꓟꓬꓽ ꓠꓬꓲ ꓙꓲˍ ꓟ ꓥꓳ ꓡꓳꓸ ꓓꓴ ꓕꓱ ꓟ ꓗꓪ ꓐꓰ ꓣꓳ ꓠꓬ ꓪꓴ-ꓢ ꓔꓯ ꓕꓲ ꓡꓲ ꓓꓻ ꓡꓰꓳ꓿ ꓟꓴꓽ ꓖꓪ ꓕꓳ ꓶ 34 ꓕꓱ 18 ꓝꓲ ꓗꓪ ꓪꓴ-ꓢ ꓠꓬ ꓠꓲꓹ ꓟ ꓐꓶꓽ ꓡꓰ ꓢꓴˍ ꓐꓰ ꓠꓲꓹ ꓥꓳ ꓢꓴ ꓔꓯ ꓠꓶꓽ ꓡ ꓢꓲ ꓙꓶꓻ ꓙ ꓡꓳ꓿ ꓝꓲ ꓓꓴ ꓕꓳ ꓶ 17 ꓕꓱ 27 ꓝꓲ ꓗꓪ ꓪꓴ-ꓢ ꓡꓰ ꓕꓱ ꓡꓱ ꓬꓰˍ ꓟ ꓠꓬ ꓬꓲ ꓠꓽ ꓣꓳˍ ꓐꓰ ꓕꓲ ꓞꓹ ꓢꓲ ꓟꓲ ꓠꓯ ꓞꓳ ꓤ ꓠꓬ ꓬꓲ ꓔꓯ ꓧꓪ ꓟꓶ ꓡꓲ ꓠꓹ ꓟ ꓥ ꓡꓳ꓿ ꓣꓳ-ꓟ ꯊꓳ ꓶ 10 ꓕꓱ 17 ꓝꓲ ꓗꓪ ꓖꓳ ꓡꓱ ꓠꓬꓲ ꓙꓲˍ ꓟ ꓠꓬ ꓶꓼ ꓓꓳ ꓫꓱꓹ ꓓꓳ ꓑ ꓙꓽ ꓟꓶˍ ꓟ ꓗꓪ ꓐꓰ ꓥ ꓢꓲ ꓶꓼ ꓓꓳ ꓫꓱꓹ ꓓꓳ ꓠꓬ ꓙꓲ-ꓢꓴ ꓐꓰ ꓘꓶꓽ ꓥ ꓡꓳ꓿ ꓬꓲ-ꓢ-ꓬ ꓕꓳ ꓶ 57 ꓕꓱ 19 ꓝꓲ ꓗꓪ ꓶꓼ ꓙ ꓗꓪ ꓔꓬ ꓢꓴ ꓔꓯˍ ꓟꓲ ꓒ ꓕꓲ ꓗꓪ ꓔꓬ ꓢꓴ ꓔꓯˍ ꓟꓲ ꓥꓪ ꓡꓰ ꓢꓲ ꓡꓲ ꓟ ꓖꓶ ꓢꓲ ꓬꓲ ꓪꓽ ꓔꓯ ꓫꓬꓹ ꓓꓻ ꓡꓰ ꓝꓲˍ ꓥꓳ ꓐꓰ ꓪꓴ-ꓢ ꓡꓰ ꓐꓯˍ ꓡꓳ꓿